ꓮꓽ ꓛꓵ ꓢꓲ ꓧꓪ ꓧꓪ ꓠꓬꓲ ꓠꓬꓲ ꓟ ꓓꓳꓽ ꓔꓯ RVA ꓡꓲ ꓢꓴ ꓗꓪ ꓐꓰ ꓐꓯ ꓑꓶ ꓩꓴ ꓡ ꓥꓳ꓿ ꓓꓳꓽ ꓫꓵ ꓕꓲ ꓠꓬ ꓙꓱ ꓦꓲ ꓞꓲ ꓡꓲ ꓟ ꓗꓪ ꓫꓵꓻ ꓢꓴ ꓐꓴ ꓐꓰ ꓪꓽ ꓘꓴ ꓖꓶ ꓟ ꓓꓳ꓿ ꓓꓳꓽ ꓫꓵ ꓠꓬꓲ ꓠꓬ ꓧꓶꓽ ꓟꓬ ꓟ ꓟꓳꓽ ꓫꓸ ꓗ ꓚꓵ ꓢꓯꓸ ꓚꓳ ꓗꓰꓼ ꓔꓯ ꓒꓴ ꓡꓰ ꓟ ꓓꓳ꓿ ꓓꓳꓽ ꓫꓵ ꓢ ꓠꓬ 2022 ꓘꓳꓼ 4 ꓦ ꓟ 1 ꓠꓬꓲ ꓗꓪ ꓐꓰ ꓪꓴꓸ ꓓꓳ ꓢꓲ ꓗꓳ-ꓪꓲ ꓗ ꓕ ꓠꓲ ꓞꓲ ꓕꓴ ꓦ ꓢꓴ ꓗꓳ-ꓣꓷ-ꓔꓲ ꓓꓳꓽ ꓟ ꓛꓲ ꓐꓰ ꓢꓲ-ꓖ-ꓑꓳ ꓗꓪ ꓐꓰ ꓐꓯ ꓑꓶ ꓓ ꓟ ꓓꓳ꓿ ꓙꓱ ꓦꓲ ꓞꓲ ꓡꓲ ꓟ ꓗꓪ ꓫꓵꓻ ꓡꓰ ꓢꓴ ꓐꓴ ꓐꓰ ꓪꓽ ꓘꓴ ꓖꓶ ꓟ ꓓꓳ꓿ ꓮ ꓒꓴ ꓞꓳ ꓫꓵ ꓫꓵ ꓣꓳ ꓐꓰ ꓙ ꓫꓵ ꓢꓴ ꓐꓴ ꓐꓰ ꓙꓱ ꓦꓲ ꓗꓪ ꓟꓬꓱꓽ ꓬꓰ ꓢꓴ 132 ꓣꓳ ꓫꓵꓻ ꓡꓰ ꓢꓴ ꓛꓬꓲ་ꓠꓽ ꓲ-ꓢ-ꓔꓯ ꓙꓱ ꓦꓲ ꓙꓱ ꓗꓪ ꓐ ꓡꓰ ꓢꓴ ꓐꓴ ꓐꓰ ꓪꓽ ꓘꓴ ꓙꓱ ꓔꓯ 3 ꓦ 27 ꓠꓬꓲ ꓕꓯ ꓬꓰ ꓖꓶ ꓖꓶ꓿ 3 ꓦ 21 ꓠꓬꓲ ꓗꓪ ꓫꓵ ꓗꓴꓷꓼ ꓫꓴ ꓟꓳꓻ 41 ꓟꓴ ꓗꓪ ꓞꓲ ꓡꓲ ꓟ ꓥ ꓡꓳ꓿ ꓬꓲ ꓙ ꓢꓴ ꓐꓴ ꓙꓲ ꓢꓲ ꓧꓪ ꓥ ꓟꓲ ꓢꓯꓸ ꓔꓬ ꓢꓴ ꓕꓲ ꓣꓳ ꓟꓲ ꓟꓽ ꓙꓳ ꓢꓯꓼ ꓟ ꓥꓳ꓿ ꓖꓳ ꓗꓪ ꓠꓬ ꓧꓶꓽ ꓟꓴ ꓞꓳ ꓫꓵꓽ ꓐꓰ ꓮ ꓒꓴ ꓞꓳ ꓫꓵꓽ ꓫꓵꓽ ꓣꓳ ꓥ ꓟꓲ ꓐ ꓡꓱ ꓐꓰ ꓮ ꓒꓴ ꓕꓳ ꓶ ꓐꓰ ꓡꓲ ꓒꓰꓼ ꓢꓴ ꓙꓲ ꓜꓴ ꓗꓪ ꓐꓰ ꓓꓳꓽ ꓙ ꓫꓸ ꓔꓬ ꓡꓳ ꓐꓰ ꓐꓯ ꓐꓶ ꓔ ꓡꓳ꓿ ꓙꓱ ꓦꓲ ꓐꓯ ꓑꓸ ꓕꓲ ꓢꓶ ꓔꓯ ꓠꓽ ꓢ ꓠꓬꓲ ꓕꓯ ꓟꓳꓻ ꓡꓰ ꓢꓲ ꓠꓱꓸ ꓐꓯ ꓕꓲ ꓢꓶ ꓔꓯ ꓠꓬ 27 ꓠꓬꓲ ꓕꓯ ꓟꓳꓻ ꓡꓰ ꓟ ꓥꓳ꓿ ꓙꓱ ꓦꓲ ꓮꓸ ꓫꓵ ꓑꓶꓸ ꓓꓴ ꓞꓲ ꓡꓲ ꓟ ꓔꓯ ꓚꓲ ꓚ ꓟꓳꓻ ꓡ ꓥꓳ ꓐꓰ ꓧꓶꓽ ꓙꓲ ꓪꓽ ꓙꓳ ꓢꓴ ꓐꓴ ꓡꓰ ꓓꓳꓽ ꓙ ꓔ ꓡꓳ꓿ ꓧꓶꓽ ꓟꓬ ꓟ ꓟꓳꓽ ꓫꓸ ꓗ ꓚꓵ ꓢꓯꓸ ꓚꓳ ꓗꓰꓼ ꓔꓯ ꓒꓴ ꓡꓰ ꓟ ꓓꓳ꓿ ꓠꓻ ꓫꓵ ꓑꓶꓸ ꓓꓴ ꓐꓲ ꓦ ꓟ ꓚꓵ ꓢꓯꓸ ꓚꓳ ꓗꓰꓼ ꓟꓴ ꓢꓯꓼ ꓪꓽ ꓔꓯ ꓟꓽ ꓟꓬꓲ ꓚꓱꓹ ꓔꓯ 3 ꓦ 27 ꓠꓬꓲ ꓗꓪ ꓝꓮꓲ ꓒꓴ ꓗꓷ ꓟ ꓥꓳ꓿ ꓧꓶꓽ ꓟꓬ ꓟ ꓟꓳꓽ ꓫꓸ ꓗ ꓗꓰꓼ ꓔꓯ ꓗꓳ-ꓪꓲ ꓠꓻ ꓫꓵ ꓑꓶꓸ ꓓꓴ ꓧꓶꓽ ꓮꓽ ꓢꓳ ꓬꓰ ꓡꓰ 2021 ꓘꓳꓼ 7 ꓦ ꓗꓪ ꓐꓰ 11 ꓦ ꓗꓪ ꓛꓲ ꓦ ꓒꓴ ꓥꓪ ꓟ ꓑꓲ ꓗꓷ ꓢꓲ ꓚꓵ ꓢꓯꓸ ꓗꓰꓼ ꓔꓯ 2021 ꓘꓳꓼ 11 ꓦ ꓟ 26 ꓠꓬꓲ ꓕꓯ ꓝꓮꓲ ꓒꓴ ꓥ ꓟꓲ ꓗꓳ-ꓪꓲ ꓠꓻ ꓫꓵ ꓙꓳ ꓢꓴ ꓟꓳꓻ ꓟ ꓑꓶꓸ ꓓꓴ ꓝꓮꓲ ꓑꓲ ꓔ ꓥꓳ ꓐꓰ ꓢꓲ ꓪꓽ ꓡꓳ꓿ 2022 ꓘꓳꓼ 4 ꓦ 1 ꓠꓬꓲ ꓗꓪ ꓐꓰ ꓪꓴꓸ ꓔꓴ ꓢꓲ ꓗꓳ-ꓪꓲ ꓗ ꓕ ꓠꓲ ꓞꓲ ꓕꓴ ꓦ ꓢꓴ ꓗꓳ-ꓣꓷ-ꓔꓲ ꓓꓴ ꓟ ꓛꓲ ꓐꓰ ꓢꓲ-ꓖ-ꓑꓳ ꓗꓪ ꓐꓰ ꓐꓯ ꓐꓶ ꓔ ꓟ ꓓꓳ꓿ ꓗꓳ-ꓪꓲ-19 ꓗ ꓕ ꓠꓲ ꓞꓲ ꓕꓴ ꓦ ꓢꓴ ꓙ ꓫꓱ ꓢꓴ ꓠꓬ 2022 ꓘꓳꓼ 4 ꓦ 1 ꓠꓬꓲ ꓗꓪ ꓐꓰ ꓪꓴꓸ ꓔꓴ ꓢꓲ ꓢꓲ-ꓖ-ꓑꓳ ꓗꓪ ꓙꓲ ꓛꓲ ꓕꓯ ꓮꓸ-ꓕꓵ ꓮ-ꓑꓴ-ꓪꓯ ꓟꓸ ꓠꓹ ꓟ ꓐꓰ ꓗꓳ-ꓣꓷ-ꓔꓲ ꓓꓴ ꓟ ꓛꓲ ꓐꓰ ꓢꓲ ꓪꓽ ꓡꓳ꓿ ꓖꓳ ꓡꓱ ꓥ ꓟꓲ ꓟꓽ ꓙ ꓫꓱ ꓟ ꓟꓲ ꓕꓯ ꓠꓬꓲ ꓦꓬꓼ ꓘꓴ ꓗꓪ ꓚ ꓦ ꓟ PCR ꓟꓸ ꓠꓽ ꓟ ꓡꓰ ꓐꓰ ꓟꓽ ꓚ ꓫꓱꓽˍ ꓟ ꓟꓶꓸ ꓕꓲ ꓢ ꓠꓬꓲ ꓘꓴ ꓗꓪ Singapore Arrival Card ꓔꓯ ꓮꓳ ꓡꓯꓸ ꓗꓪ ꓐꓰ ꓣꓷ-ꓙꓲ-ꓢꓲ-ꯇ ꓬꓰ ꓠ ꓔ ꓡꓳ ꓐꓰ MNA ꓗꓪ ꓐꓰ ꓐꓯ ꓐꓶ ꓔ ꓡꓳ꓿ ꓟꓬꓽ ꓟ ꓗꓴꓷꓼ ꓗꓪ ꓐꓰ ꓠꓱꓸ ꓐꓯ ꓗꓴꓷꓼ ꓗꓪ ꓙ ꓫꓵꓽ ꓢꓴ ꓠꓬ ꓚꓲ ꓛꓬ ꓗꓴꓷꓼ ꓗꓪ ꓐꓰ ꓣꓱꓽ ꓬꓰˍ ꓟ ꓕꓳ ꓶ ꓐꓰ COVID-19 restriction ꓔꓯ ꓛꓳ ꓠꓹ ꓟ ꓐꓱ ꓶ MNA ꓗꓪ ꓐꓰ ꓐꓯ ꓐꓶ ꓔ ꓡꓳ꓿ ꓟꓬꓽ ꓟ ꓗꓴꓷꓼ ꓗꓪ ꓥ ꓟꓲ ꓠꓻ ꓫꓵꓽ ꓐꓶꓸ ꓓꓴ ꓑꓲꓸ ꓔ ꓟ ꓙꓱ ꓦꓲ ꓙꓱ ꓔꓯ 2022 ꓘꓳꓼ 4 ꓦ 17 ꓠꓬꓲ ꓗꓪ ꓐꓰ ꓝꓮꓲ ꓚ ꓫꓱꓽ ꓓꓴ ꓥꓳ ꓐꓰ ꓠꓱꓸ ꓐꓯ ꓗꓴꓷꓼ ꓢꓲ ꓒꓽ ꓟꓬꓱꓽ ꓣꓱꓽ ꓢꓴ ꓐꓰ Ministry of Communications ꓗꓪ ꓐꓰ ꓐꓯ ꓐꓶ ꓔ ꓡꓳ꓿